ꓮꓽ ꓙꓵ ꓢꓴ ꓢꓲ ꓒ ꓠꓯꓸ ꓗꓪ ꓧꓪ ꓧꓪ ꓠꓬꓲ ꓠꓬꓲ ꓠꓬ ꓬꓰ-ꓢꓴ ꓔꓯ ꓖꓳ ꓓꓱ ꓔꓲꓹ ꓖꓶˍ ꓟ ꓟꓸ ꓟꓲ ꓔꓯ ꓣꓳ ꓑ ꓙꓽ ꓟꓶ ꓠꓹ ꓟ ꓥ ꓡꓳ꓿ ꓟ-ꓕꓲ-ꓕꓴ 3 ꓕꓱ 13 ꓝꓲꓸˍ ꓐꓰ 17 ꓝꓲꓸ ꓗꓪ ꓖꓳ ꓕꓲ ꓝꓲꓸ ꓗꓪ ꓬꓰ-ꓢꓴ ꓠꓬ ꓬꓳ-ꓦ ꓡꓰ ꓖꓳ ꓓꓱ ꓔꓲꓹ ꓖꓶ ꓝꓲ ꓠꓹ ꓟ ꓖ-ꓡꓲ-ꓡꓲ ꓗꓪ ꓐꓰ ꓬꓳ-ꓦ ꓔꓬ ꓟ ꓬꓴ-ꓔ ꓬꓰˍ ꓟ ꓗꓪ ꓛꓲ ꓡ ꓡꓳ꓿ ꓬꓳ-ꓦ ꓠꓬ ꓬꓲ ꓔꓯ ꓗꓽ ꓔ ꓠꓲꓹ ꓫꓵ ꓢꓲ ꓥꓪ ꓔꓯ ꓖꓳ ꓓꓱ ꓔꓲꓹ ꓖꓶ ꓠꓯ ꓢꓴ ꓠꓽ ꓠꓴ ꓥꓳ꓿ ꓮ ꓡꓲ ꓗꓸ ꓠꓬꓲ ꓠꓴ ꓠꓬ ꓥꓪ ꓔꓯ ꓖꓳ ꓓꓱ ꓔꓲꓹ ꓝꓲ ꓠꓹ ꓟ ꓡ ꓡ ꓐꓯˍ ꓡꓳ꓿ ꓬꓰ-ꓢꓴ ꓡꓰ ꓬꓲ ꓔꓯ ꓒꓳꓹ ꓖꓶ ꓢꓲ ꓮ ꓟꓶ ꓠꓬ ꓥ ꓝꓲ ꓣꓳ ꓕꓱ ꓡꓱ ꓬꓰ ꓢꓲ ꓙꓵꓻ ꓫꓬꓹ ꓟ ꓮꓽ ꓙꓵ ꓬꓲꓻ ꓐꓲ ꓡꓲ ꓝꓲ ꓙꓵꓹ ꓙꓳˍ ꓡꓳ ꓐꓯ ꓠꓬꓲ ꓬꓳ-ꓦ ꓠꓽ ꓬꓲ ꓔꓯ ꓓꓽ ꓔꓳꓹˍ ꓡꓳ꓿ ꓬꓰ-ꓢꓴ ꓠꓬ ꓖꓳ ꓓꓱ ꓔꓲꓹ ꓟꓶ ꓢꓲ ꓬꓲꓻ ꓙꓬ ꓗꓪ ꓐꓰ ꓓꓳ ꓡ ꓟꓶꓸ ꓕꓯ ꓟꓴꓽ ꓗꓪ ꓒꓴ ꓡ ꓢꓲ ꓪꓴ-ꓢ ꓦ ꓠꓬ ꓮꓸ ꓖꓴꓽˍ ꓡꓰ ꓐꓰ ꓬꓯꓼ ꓡ ꓢꓲ ꓠꓬꓲ ꓬꓰ-ꓢꓴ ꓔꓯ ꓥꓪꓽ ꓡ ꓟ ꓔꓯ ꓬꓳ-ꓦ ꓟꓳꓻˍ ꓡꓳ꓿ ꓖꓳ ꓕꓯ ꓟꓴꓽ ꓗꓪ ꓗꓪ ꓐꓰ ꓡꓻˍ ꓟ ꓢꓯꓼ ꓡꓰ ꓕꓱ ꓟ ꓠꓬ ꓥꓪ ꓠꓲꓹ ꓠꓴˍ ꓟ ꓮ ꓐꓲ ꓥꓳ꓿ ꓬꓲ ꓔꓯ ꓥꓪ ꓮꓽ ꓘꓶꓸ ꓠꓲꓹ ꓒꓴˍ ꓡꓳ ꓐꓯˍ ꓡꓳ꓿ ꓮꓽ ꓙꓵ ꓢꓴ ꓔꓯ ꓘꓶꓻ ꓫ ꓟꓳ ꓪ꓿